ꓬꓰ-ꓢꓴ ꓙꓲ-ꓢꓴ ꓠꓯꓸꓼ ꓗꓪ ꓠꓲꓹ ꓠꓴˍ ꓟ ꓬꓲꓼ ꓤ ꓠꓬꓲ ꓤ ꓐꓴ꓾ ꓕꓱ ꓕꓲ ꓫꓵꓽ ꓠꓽ ꓠꓬ ꓘꓴ ꓜꓲ ꓞꓳ ꓟꓶꓽ ꓗꓳꓼ ꓠꓯꓸꓼ ꓗꓪ ꓗꓳꓸ ꓛꓲ ꓡ ꓟ ꓙꓲ ꓥꓳ ꓡꓳꓸ ꓔ ꓟ ꓙꓲ ꓠꓯꓸꓼ ꓗꓪ ꓠꓬꓲ ꓫꓵꓽ ꓠꓽ ꓐꓯˍ ꓟ ꓠꓽ ꓦꓬꓼ ꓠꓬꓲ ꓥ ꓡꓳ꓿ ꓮꓽ ꓠꓱ ꓕꓯ ꓬꓲ-ꓢꓷ-ꓡꓰ ꓡ ꓞꓳ ꓐꓴ ꓠꓬ ꓚꓷꓹ ꓢꓲ ꓒꓽ ꓔꓯ ꓥꓳ ꓡꓳꓸ ꓡꓳꓹ ꓬꓰ ꓟ ꓥ ꓡꓳ꓿ ꓖꓳ ꓡꓱ ꓥꓳ ꓡꓳꓸ ꓔꓬ ꓕꓯ ꓚꓷꓹ ꓢꓲ ꓒꓽ ꓬꓯꓼ ꓡ ꓠꓹ ꓟ ꓐꓰ ꓙꓽ ꓖꓶ ꓠꓹ ꓟ ꓬꓲ-ꓢ-ꓬ ꓡꓰ ꓐꓯ ꓔ ꓟ ꓙꓳˍ ꓡꓳ꓿ ꓬꓲ-ꓢ-ꓬ ꓕꓳ ꓶ 40 ꓕꓱ 1 ꓝꓲꓸ ꓗꓪ ꓐꓰ 5 ꓝꓲꓸ꓾ 9 ꓝꓲꓸ ꓗꓪ ꓐꓰ 11 ꓝꓲꓸ ꓗꓪ ꓣꓳ ꓛꓳꓽ ꓠꓬꓲ ꓠꓬ ꓮ ꓡꓲꓳ ꓫꓵꓽ ꓡꓳꓸ ꓟꓳˍ ꓥ ꓐꓯ ꓠꓬ꓾ ꓬꓲ ꓧꓳꓽ ꓧꓪꓽ ꓬꓲ ꓚꓱꓹ ꓠꓴ ꓪꓽ ꓙꓽ ꓖꓶ꓿ ꓟꓵꓽ ꓛꓱꓹ ꓗꓪ ꓪꓴ-ꓢ ꓐꓱ ꓶ ꓙ ꓖꓴ ꓓꓽ ꓟ ꓓꓲꓽ ꓓꓲꓹ ꓡꓲꓽ ꓫꓬꓹ꓿ ꓡꓳ ꓘꓴꓽ ꓥ ꓔ ꓑꓳꓸ ꓔꓯ ꓡꓴꓽ ꓐꓲ ꓡꓰ ꓝꓲ꓿ ꓪꓽ ꓡꓳꓸ ꓪꓽ ꓚꓲ ꓥ ꓔ ꓑꓳꓸ ꓔꓯ ꓵ ꓡꓰ ꓝꓲ꓿ ꓗꓳꓼ ꓗꓳꓼ ꓧꓶꓸ ꓧꓶꓸ ꓟ ꓔꓯ ꓔꓱꓹ꓿ ꓟꓴ ꓟꓴ ꓵ ꓵ ꓟ ꓔꓯ ꓓꓲ ꓡꓰ ꓝꓲ ꓐꓰ ꓕꓱ ꓡꓱ ꓐꓯˍ ꓡꓳ꓿ ꓖꓳ ꓡꓱ ꓠꓬꓲ ꓚꓷꓹ ꓢꓲ ꓒꓽ ꓣꓳ ꓠꓯꓸꓼ ꓗꓪ ꓛꓲ ꓡ ꓠꓹ ꓟ ꓬꓯꓼ ꓡ ꓠꓹ ꓟ ꓠꓬ ꓣꓳ ꓙꓽ ꓖꓶ ꓠ ꓡꓳ ꓥ꓿ ꓕꓱ ꓕꓲ ꓗꓳꓸ ꓗꓪ ꓟꓷꓽ ꓠꓷꓹ ꓝꓸ ꓒ ꓬꓲ-ꓢ-ꓬ ꓡꓰ ꓐꓯ ꓠꓯꓹ ꓫꓵˍ ꓟ ꓠꓬ ꓚ ꓚꓱꓹ ꓔꓯ ꓐꓯˍ ꓟ ꓓꓯꓽ ꓢꓲ ꓣꓳ ꓠꓲꓹ ꓟ ꓔꓯ ꓐꓯˍ ꓟ ꓥ ꓡꓳ꓿ ꓣꓳ ꓠꓲꓹ ꓟ ꓔꓯ ꓓꓲꓽ ꓓꓲꓹ ꓗꓷ ꓡꓰ ꓠꓹ ꓟ ꓐꓱ ꓶ ꓫꓬꓻ ꓠ ꓡꓳ ꓥ꓿ ꓖꓳꓽ ꓖꓳꓽ ꓧꓶꓸ ꓧꓶꓸ ꓟꓴ ꓟꓴ ꓵ ꓵ ꓕꓱ ꓡꓱ ꓫꓵꓽ ꓟꓽ ꓗꓷ ꓡꓰ ꓠꓹ ꓟ ꓐꓱ ꓶ ꓣꓳ ꓫꓬꓻ ꓠ ꓡꓳ ꓥ ꓐꓰ ꓕꓱ ꓡꓱ ꓐꓯˍ ꓡꓳ꓿ ꓪꓽ ꓣꓱꓽ ꓡꓰ ꓐꓰ ꓟꓴˍ ꓟ ꓖꓳꓽ ꓘꓹ ꓟ ꓠꓲꓹ ꓟ ꓟꓲ ꓓꓳꓽ ꓧꓪˍ ꓟ ꓠꓲꓹ ꓟ ꓕꓱ ꓡꓱ ꓫꓵꓽ ꓠꓲꓹ ꓟ ꓔꓯ ꓣꓳ ꓟꓽ ꓙꓳ ꓡꓰ ꓠꓹ ꓟ ꓓꓲꓽ ꓓꓲꓹ ꓗꓷ ꓡꓰ ꓠꓹ ꓟ ꓢꓯꓼ ꓕꓵꓼ ꓠꓬꓲ ꓔ ꓥ ꓐꓰ ꓕꓱ ꓡꓱ ꓐꓯˍ ꓡꓳ꓿ ꓖꓳ ꓟ ꓡꓰ ꓟꓽ ꓞꓲ ꓘꓴꓽ ꓘꓴꓽ ꓟꓴ ꓘꓴꓽ ꓔ ꓟ ꓵ ꓵ ꓟꓶ ꓵ ꓔ ꓟ ꓟꓴ ꓟꓴ ꓵ ꓵ ꓔ ꓟ ꓕꓱ ꓡꓱ ꓫꓵꓽ ꓔꓯ ꓮꓽ ꓙꓵ ꓔꓯ ꓐꓲ ꓡꓰ ꓝꓲ ꓐꓯˍ ꓡꓳ꓿ ꓕꓱ ꓕꓲ ꓘꓴꓸ ꓗꓪ ꓡꓳ ꓘꓳꓽ ꓡꓳ ꓣꓳ ꓥ ꓔ ꓑꓳꓸ ꓗꓪ ꓠꓬ ꓟꓽ ꓙꓲˍ ꓟ ꓥ ꓔ ꓑꓳꓸ ꓛꓲˍ ꓟ ꓥ ꓡꓳ꓿ ꓐꓯ ꓠꓲꓹ ꓫꓵˍ ꓟ ꓠꓬ ꓣꓳ ꓠꓯꓸꓼ ꓗꓪ ꓟꓽ ꓙꓲˍ ꓟ ꓥ ꓔ ꓑꓳꓸ ꓔꓯ ꓟꓶꓽ ꓡꓰ ꓝꓲ꓾ ꓙꓲˍ ꓟ ꓐꓰ ꓐꓲ ꓞꓹ ꓝꓲ꓾ ꓑꓶꓸ ꓛꓲꓽ ꓑꓶꓸ ꓟꓲ ꓥ ꓔ ꓑꓳꓸ ꓔꓯ ꓣꓳ ꓟꓽ ꓟꓳꓻ ꓡꓰ ꓠ ꓑꓲꓸ ꓔ ꓟ ꓡꓰ ꓐꓰ ꓕꓯ ꓡꓰ ꓣꓳ ꓟꓽ ꓙꓲˍ ꓟ ꓫꓷꓹ ꓟꓽ ꓙꓲˍ ꓟ ꓠꓲꓹ ꓟ ꓔꓯ ꓥ ꓟꓲ ꓙꓲˍ ꓟ ꓐꓰ ꓒ ꓐꓲ ꓗꓷ ꓡꓰ ꓝꓲ꓾ ꓐꓲ ꓜꓲꓼ ꓡꓰ ꓝꓲ ꓐꓰ ꓕꓱ ꓡꓱ ꓐꓯˍ ꓡꓳ꓿ ꓖꓳꓼ ꓖꓳꓼ ꓧꓶꓸ ꓧꓶꓸ ꓔꓯ ꓔꓱꓹ ꓡꓰ ꓝꓲ ꓐꓰ ꓕꓱ ꓡꓱ ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓠꓲꓹ ꓟ ꓖꓳꓼˍ ꓟ ꓠꓲꓹ ꓟ ꓧꓶꓸ ꓔ ꓟ ꓢꓳ ꓔꓯ ꓟꓽ ꓙꓲˍ ꓟ ꓓꓵꓽ ꓙꓽˍ ꓟ ꓢꓳ ꓔꓯ ꓠꓲꓹ ꓟ ꓦꓶˍ ꓟ ꓕꓱ ꓡꓱ ꓫꓵꓽ ꓕꓲ ꓫꓵꓽ ꓡꓰ ꓕꓲ ꓫꓵꓽ ꓥ ꓔ ꓑꓳꓸ ꓔꓯ ꓣꓳꓽ ꓠꓬ ꓔꓱꓹ ꓔꓱꓹꓼ ꓗꓷ ꓡꓰ ꓝꓲ ꓠꓬꓲ ꓔ ꓥ ꓐꓰ ꓕꓱ ꓡꓱ ꓐꓯˍ ꓡꓳ꓿ ꓖꓳ ꓕꓯ ꓢꓲ ꓠꓲ ꓚꓷꓹ ꓢꓲ ꓒꓽ ꓠꓬ ꓣꓳꓽ ꓠꓯꓸꓼ ꓗꓪ ꓞꓽ ꓞꓽ ꓛꓲ ꓡ ꓓꓴ ꓥꓳ ꓐꓰ ꓕꓱ ꓡꓱ ꓐꓯ ꓟꓵ ꓢꓴˍ ꓟ ꓥ ꓡꓳ꓿ ꓖꓳ ꓡꓱ ꓠꓬꓲ ꓬꓲꓼ ꓤ ꓠꓬꓲ ꓤ ꓐꓴ ꓕꓱ ꓕꓲ ꓙꓵꓹ ꓗꓪ ꓣꓳꓽ ꓢꓲ ꓒꓽ ꓬꓰ-ꓢꓴ ꓔꓯ ꓚꓷꓹ ꓢꓲ ꓒꓽ ꓠꓬꓲꓽ ꓧꓪꓹ ꓕꓲ ꓧꓪꓹ ꓬꓰ ꓡ ꓟ ꓔꓯ ꓡꓳꓸ ꓔꓬ ꓟ ꓟꓬꓽ ꓠꓬꓲ ꓐꓶꓸ ꓠꓬꓲ ꓕꓱ ꓡꓱ ꓢꓲ ꓒꓽ ꓬꓰ-ꓢꓴ ꓦꓵꓻ ꓑꓮꓲ ꓛꓲ ꓡ ꓟ ꓙꓲꓽ ꓗꓪ ꓣꓳꓽ ꓡꓳꓸ ꓔꓬ ꓟ ꓙꓲꓽ ꓗꓪ ꓠꓬ ꓟꓽ ꓙꓲˍ ꓟ ꓥ ꓔ ꓑꓳꓸ ꓔꓯ ꓣꓳꓽ ꓡꓳ ꓗꓷ ꓢꓷꓸ ꓙꓲˍ ꓟ ꓐꓰ ꓐꓲ ꓞꓹ ꓠꓹ ꓟ ꓣꓳꓽ ꓢꓯꓼ ꓕꓵꓼ ꓠ ꓗꓹ ꓡꓳ꓿ ꓠꓬꓲꓸ ꓠꓬꓲ ꓪꓴ-ꓢ ꓶꓽ ꓓꓳ ꓫꓱꓹ ꓓꓳ ꓟ-ꓘꓳ ꓕꓶ 1 ꓕꓱ 1 ꓝꓲꓸ ꓗꓪ ꓐꓰ 8 ꓝꓲꓸ ꓗꓪ ꓥ ꓟꓲ ꓟꓷꓽ ꓠꓷꓹ ꓝꓸ ꓒꓽ ꓬꓲ-ꓢ-ꓬ ꓡꓰ ꓐꓯ ꓔ ꓟꓸ ꓡꓰ ꓐꓰ ꓕꓲ ꓡꓰ ꓪꓴ-ꓢ ꓚ ꓚꓱꓹ ꓔꓯ ꓙꓽ ꓖꓶ ꓠꓹ ꓟ ꓐꓱ ꓶ ꓐꓯˍ ꓡꓳ꓿ ꓖꓳ ꓟ ꓡꓰ ꓐꓰ ꓕꓲ ꓡꓰ 2 ꓒꓲ-ꓕꓱ 3 ꓕꓱ 8 ꓝꓲꓸ ꓗꓪ ꓚꓳꓸ ꓠꓲ 14 ꓝꓲꓸ ꓗꓪ ꓥ ꓟꓲ ꓪꓴ-ꓢ ꓠꓬ ꓬꓲ ꓡꓰ ꓐꓯ ꓔ ꓟ ꓬꓲ ꓡꓰ ꓫꓸ ꓪ ꓘꓶꓽ ꓖꓶ ꓔ ꓟ ꓡꓰ ꓐꓰ ꓕꓲ ꓡꓰ ꓚꓵ ꓚꓵ ꓬꓲ ꓠꓬ ꓟꓲ ꓠꓯ ꓗꓪ ꓬꓯꓼ ꓡ ꓓꓴ ꓥꓳ꓿ ꓟꓽ ꓓ ꓬꓳꓸ ꓠꓬꓲ ꓚꓲꓸ ꓟ ꓠꓬ ꓣꓳꓽ ꓠꓲꓹ ꓟ ꓫꓵꓻ ꓢꓷꓸ ꓡꓳꓸ ꓠꓬꓲ ꓠꓬꓲ ꓔ ꓥ꓿ ꓟꓬꓽ ꓠꓬꓲ ꓐꓶꓸ ꓠꓬꓲ ꓕꓱ ꓡꓱ ꓠꓲꓹ ꓟ ꓫꓵꓻ ꓢꓷꓸ ꓡꓳꓸ ꓔꓬ ꓟ ꓙꓰ ꓗꓪ ꓣꓳꓽ ꓮꓸ ꓫꓵ ꓬꓳꓸ ꓠꓬꓲ ꓚꓲꓸ ꓥ ꓐꓯ ꓠꓬ ꓣꓲ-ꓒꓯ-ꓓꓯ-ꓢꓲ ꓐꓯ ꓟ ꓠꓲꓹ ꓟ ꓒꓳꓹ ꓡꓰ ꓠꓬꓲ ꓔ ꓥ꓿ ꓮ ꓡꓲꓳ ꓐꓯ ꓠꓬ ꓢꓲ ꓒꓽ ꓠꓬ ꓮ ꓕꓯ ꓡ ꓟꓽ ꓢꓷ ꓞꓳ ꓘꓴꓽ ꓡꓰ ꓐꓰ ꓡ ꓓꓴ ꓥꓳ꓿ ꓕꓲ ꓕꓶꓻ ꓞꓼ ꓬꓯꓼ ꓡ ꓓꓴ ꓥꓳ ꓐꓰ ꓕꓱ ꓡꓰ ꓐꓯ ꓡꓳ꓿ ꓖꓳ ꓕꓯ ꓮꓸ ꓔꓳꓸ ꓠꓬ ꓫꓵꓻ ꓚꓵ ꓥ ꓟꓽ ꓥ ꓔꓯ ꓜꓽ ꓠꓬꓲˍ ꓟ ꓡꓰ ꓐꓰ ꓕꓲ ꓡꓰ ꓣꓳꓽ ꓔꓯ ꓥ ꓟꓲ ꓖꓳ ꓟ ꓡꓰ ꓐꓰ ꓕꓲ ꓡꓰ ꓙꓲˍ ꓟꓽ ꓙꓲˍ ꓟ ꓪꓴ-ꓢ ꓠꓬ ꓚꓵ ꓚꓵ ꓞꓳ ꓙꓲ ꓥ ꓟꓽ ꓥ ꓟ ꓬꓲ ꓙꓲ ꓣꓴ ꓢꓲ ꓠꓲ ꓣꓳꓽ ꓔꓯ ꓜꓽ ꓠꓬꓲ ꓡ ꓓꓴ ꓥꓳ꓿ ꓖꓳ ꓡꓱ ꓠꓬꓲ ꓣꓳꓽ ꓠꓲꓹ ꓟ ꓫꓵꓻ ꓢꓲ ꓠꓲ ꓡꓳꓸ ꓔꓬ ꓓꓴ ꓬꓰ ꓡꓯ꓿ ꓚꓷꓹ ꓢꓲ ꓒꓽ ꓠꓬ ꓚꓵ ꓚꓵ ꓬꓯꓼ ꓡ ꓥꓳ꓿ ꓬꓲ ꓬꓯꓼ ꓡ ꓠꓬ ꓣꓳꓽ ꓔꓯ ꓢꓲ ꓡꓲ ꓟꓸ ꓖꓶ ꓡ ꓥꓳ ꓐꓯˍ ꓟ ꓔꓯ ꓣꓳꓽ ꓔꓯ ꓟꓸ ꓖꓶ ꓡ ꓡꓳ꓿ ꓖꓳ ꓡꓱ ꓠꓬꓲ ꓠꓬꓲꓸ ꓠꓬꓲ ꓣꓳꓽ ꓢꓲ ꓒꓽ ꓬꓰ-ꓢꓴ ꓔꓯ ꓡꓳꓸ ꓔꓬ ꓟ ꓬꓰ-ꓢꓴ ꓦꓵꓻ ꓑꓮꓲ ꓔꓯ ꓙꓽ ꓖꓶˍ ꓟ ꓙꓲꓽ ꓗꓪ ꓧꓪꓽ ꓗꓳꓸ ꓓꓵ ꓓꓰ ꓟꓽ ꓞꓲ ꓦ ꓕꓲ ꓒꓳꓹ ꓔꓯ ꓢꓲ ꓗꓪ ꓢꓲꓽ ꓢꓲꓽ ꓫꓬ ꓫꓬ ꓗꓷ ꓡꓰ ꓠꓹ ꓟ ꓒꓳꓹ ꓡꓰ ꓠꓹ ꓟ ꓠꓲꓹ ꓟ ꓦ ꓔꓯ ꓙꓽ ꓖꓶ ꓢꓷꓸ ꓡꓳꓸ ꓔꓬ ꓓꓴ ꓬꓰ ꓡꓯ꓿ ꓕꓱ ꓡꓱ ꓡꓳꓸ ꓔꓬ ꓠꓬ ꓒꓲ-ꓢꓲ ꓐꓯˍ ꓟ ꓢꓲ ꓡꓲ ꓟ ꓣꓱꓽ ꓛꓰ ꓖꓶ ꓡ ꓥꓳ꓿ ꓶꓼ ꓤ ꓫꓱꓹ ꓤ ꓡꓴꓽ ꓖꓶ ꓡ ꓓꓴ ꓥꓳ꓿ ꓔꓲ ꓞꓲꓼ ꓔꓲ ꓑ ꓢꓯꓼ ꓟꓬ ꓥ ꓟꓲ ꓐꓯ ꓟꓶ ꓡ ꓓꓴ ꓥꓳ꓿